ᱡᱚᱦᱟᱨ, ᱡᱚᱦᱟᱨ, ᱡᱚᱦᱟᱨ ᱡᱩᱲᱤ ᱠᱚ᱾ ᱛᱤᱥᱤᱝ ᱚᱸᱰᱚᱜ ᱜᱮ ᱟᱯᱮ ᱢᱟᱱ ᱠᱚ ᱛᱟᱞᱟᱨᱮ ᱟᱯᱤ update video ᱠᱚ ᱟᱹᱜᱩ ᱠᱮᱛᱞᱤᱝ ᱦᱩᱡᱩᱜ ᱟᱠᱟᱱᱟ᱾ ᱯᱟᱥᱴᱮ ᱫᱚᱵᱩ ᱱᱮᱞᱤᱭᱟ ᱱᱮᱱ KJ ᱞᱮᱭᱟᱝᱜᱤ official channel ᱯᱟᱭᱛᱤᱭᱟ ᱮᱱ ᱫᱩᱨᱮᱝ ᱱᱩᱛᱩᱢ ᱫᱚ ᱥᱟᱨᱤ ᱫᱩᱞᱟᱲᱟ᱾ ᱢᱟᱨ ᱮᱱ ᱫᱚ ᱱᱤᱢᱤᱛᱮᱝ ᱵᱩ ᱱᱮᱞ ᱱᱚᱛᱟ᱾ ᱱᱮᱱ ᱥᱟᱨᱤ ᱥᱟᱨᱤ ᱫᱩᱞᱟᱹᱲ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ KJ ᱞᱮᱭᱟᱝᱜᱤ ᱛᱤᱠᱤᱱ᱾ Singer ᱞᱮᱠᱟᱛᱮᱭᱚ ᱢᱮᱱᱟᱜ ᱟᱠᱤᱱᱮ KJ ᱞᱮᱭᱟᱝᱜᱤ ᱮᱱᱛᱮ ᱪᱟᱸᱫᱤᱱᱤ ᱯᱟᱲᱤᱭᱟ ᱢᱟᱹᱭ ᱛᱤᱠᱤᱱ᱾ Hero ᱞᱮᱠᱟᱛᱮ ᱫᱚ ᱢᱮᱱᱟᱜ ᱟᱠᱤᱱᱮ KJ ᱞᱮᱭᱟᱝᱜᱤ ᱮᱱᱛᱮ ᱥᱟᱦᱤᱫ ᱵᱟᱭ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱥᱩᱢᱟᱱ ᱢᱟᱹᱭ ᱮᱱᱛᱮ ᱢᱩᱱᱤ ᱞᱮᱦᱟᱝᱜᱤ ᱢᱟᱹᱭ ᱛᱤᱠᱤᱱ᱾ Producer ᱞᱮᱠᱟᱛᱮ ᱢᱮᱱᱟᱜ ᱟᱠᱤᱱᱮ KJ ᱞᱮᱭᱟᱝᱜᱤ ᱛᱤᱠᱤᱱ ᱜᱮ᱾ ᱚᱲᱚ ᱱᱮᱱ video ᱫᱚ KJ ᱞᱮᱭᱟᱝᱜᱤ official channel ᱨᱮ promo video ᱞᱮᱠᱟᱛᱮ ᱜᱮ ᱦᱩᱡᱩᱜ ᱟᱠᱟᱱᱟ᱾ ᱮᱱᱛᱮ ᱚᱸᱰᱚᱜ ᱢᱤᱭᱮᱫ ᱠᱷᱚᱵᱚᱨ ᱫᱚ ᱡᱩᱲᱤ ᱠᱚ, ᱱᱮᱱ ᱵᱤᱨᱩ ᱥᱴᱟᱨ ᱟᱨᱛᱟᱱ official channel ᱯᱟᱭᱛᱤᱭᱟ ᱮᱱ ᱫᱩᱨᱮᱝ ᱱᱩᱛᱩᱢ ᱫᱚ ᱢᱟᱢᱩᱨᱮ ᱵᱮᱴᱤ᱾ ᱟᱢ ᱢᱟᱱᱟ ᱢᱟᱢᱩᱨ ᱵᱤᱴᱤ ᱠᱤᱥᱟᱹᱬ ᱦᱚᱱ ᱮᱨᱟ, ᱟᱧ ᱢᱟᱱᱟ ᱢᱟᱢᱩᱨ ᱵᱤᱴᱤ ᱫᱟᱥᱤ ᱥᱮᱯᱮ᱾ ᱢᱩᱥᱤᱜᱤ ᱠᱟᱞᱟᱝ ᱡᱟᱜᱟᱨ᱾ ᱱᱮᱱ ᱢᱟᱢᱩᱨᱮ ᱵᱮᱴᱤ ᱱᱮᱱ ᱫᱩᱨᱮᱝ ᱫᱚᱠᱤᱱ ᱚᱞ ᱥᱟᱡᱟᱣ ᱛᱟᱰᱟ ᱟᱨᱛᱟᱱ ᱵᱤᱨᱩᱣᱟ ᱛᱤᱠᱤᱱ᱾ Singer ᱞᱮᱠᱟᱛᱮ ᱢᱮᱱᱟᱜ ᱟᱠᱤᱱᱮ ᱰᱤ ᱥᱟᱨ ᱮᱱᱛᱮ ᱡᱩᱞᱤ ᱵᱤᱨᱩᱣᱟ ᱢᱟᱹᱭ ᱛᱤᱠᱤᱱ᱾ Hero ᱞᱮᱠᱟᱛᱮ ᱫᱚ ᱢᱮᱱᱟᱜ ᱟᱠᱤᱱᱮ ᱥᱚᱱᱟᱛᱚᱱ ᱛᱤᱠᱤᱱ᱾ Heroine ᱞᱮᱠᱟᱛᱮ ᱫᱚ ᱢᱮᱱᱟᱜ ᱟᱠᱤᱱᱮ ᱥᱩᱱᱤᱛᱟ ᱞᱟᱜᱩᱨᱤ ᱢᱟᱹᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱞᱟᱠᱠᱤ ᱵᱤᱨᱩᱣᱟ ᱛᱤᱠᱤᱱ᱾ ᱚᱲᱚ ᱱᱮᱱ video ᱫᱚ ᱵᱤᱨᱩᱣᱟ ᱥᱴᱟᱨ ᱟᱨᱛᱟᱱ official channel ᱨᱮ promo video ᱞᱮᱠᱟᱛᱮ ᱜᱮ ᱦᱩᱡᱩᱜ ᱟᱠᱟᱱᱟ᱾ ᱮᱱᱛᱮ ᱚᱲᱚ ᱢᱤᱭᱮ last ᱠᱷᱚᱵᱚᱨ ᱫᱚ ᱡᱩᱲᱤ ᱠᱚ, ᱱᱮᱱ ᱟᱭᱥᱟ ᱢᱤᱭᱩᱡᱤᱠ ᱥᱴᱟᱨ channel ᱯᱟᱭᱛᱤᱭᱟ ᱮᱱ ᱫᱩᱨᱮᱝ ᱱᱩᱛᱩᱢ ᱫᱚ ᱛᱤᱭᱟᱝ ᱠᱩᱲᱤ᱾ ᱢᱟᱨ ᱮᱱ ᱫᱚ ᱱᱤᱢᱤᱛᱮᱝ ᱱᱮᱱ ᱛᱤᱭᱟᱝ ᱠᱩᱲᱤ video ᱭᱚ ᱵᱩ ᱱᱮᱞ ᱱᱚᱛᱟ ᱚᱸᱰᱚ᱾ ᱱᱮᱱ ᱛᱤᱭᱟᱝ ᱠᱩᱲᱤ ᱫᱩᱨᱮᱝ ᱫᱚᱠᱤᱱ ᱚᱞ ᱥᱟᱡᱟᱣ ᱛᱟᱰᱟ ᱴᱟᱴᱠᱟ ᱥᱴᱟᱨ ᱟᱨᱵᱤᱱ ᱛᱤᱭᱩ ᱥᱟᱨ ᱛᱤᱠᱤᱱ᱾ Singer ᱞᱮᱠᱟᱛᱮ ᱢᱮᱱᱟᱜ ᱟᱠᱤᱱᱮ ᱢᱟᱦᱟᱱᱛᱮᱱ ᱫᱟᱢᱟᱫᱩᱢᱮᱝ ᱵᱤᱯᱤ ᱥᱤᱝ ᱵᱚᱭᱯᱟᱭ ᱮᱱᱛᱮ ᱞᱟᱞᱤᱛᱟ ᱢᱩᱱᱫᱩᱭᱟ ᱢᱮᱢ ᱛᱤᱠᱤᱱ᱾ Hero ᱞᱮᱠᱟᱛᱮ ᱫᱚ ᱢᱮᱱᱟᱜ ᱟᱠᱤᱱᱮ ᱴᱟᱴᱠᱟ ᱥᱴᱟᱨ ᱟᱨᱵᱤᱱ ᱛᱤᱭᱩ ᱥᱟᱨ ᱛᱤᱠᱤᱱ ᱜᱮ᱾ Heroine ᱞᱮᱠᱟᱛᱮ ᱫᱚ ᱢᱮᱱᱟᱜ ᱟᱠᱤᱱᱮ ᱥᱩᱱᱟᱢᱟ ᱠᱟᱱᱰᱤᱭᱟᱝ ᱢᱟᱹᱭ ᱛᱤᱠᱤᱱ᱾ Producer ᱞᱮᱠᱟᱛᱮ ᱢᱮᱱᱟᱜ ᱟᱠᱤᱱᱮ ᱥᱟᱱᱛᱳᱥ ᱵᱟᱜᱮ ᱛᱤᱠᱤᱱ᱾ ᱚᱲᱚ ᱱᱮᱱ video ᱫᱚ ᱟᱭᱥᱟ ᱢᱤᱭᱩᱡᱤᱠ ᱥᱴᱟᱨ channel ᱨᱮ promo video ᱞᱮᱠᱟᱛᱮ ᱜᱮ ᱦᱩᱡᱩᱜ ᱟᱠᱟᱱᱟ᱾ ᱡᱚᱫᱤ ᱡᱩᱲᱤ ᱠᱚ ᱱᱮᱱ video ᱠᱚ ᱡᱚᱫᱤ ᱠᱟᱵᱮᱱ ᱱᱮᱞᱟ ᱠᱟᱴ ᱨᱮᱫᱚ ᱟᱹᱞᱤᱧ link description ᱨᱮᱞᱤᱧ ᱮᱢ ᱛᱟᱰᱟ, ᱮᱱᱮ ᱛᱮᱵᱮᱱ ᱱᱮᱞ ᱫᱟᱭᱮ᱾ ᱟᱨ ᱟᱹᱞᱤᱧ ᱮ ᱠᱟᱡᱤ ᱡᱟᱜᱟᱨ ᱪᱤ ᱟᱹᱞᱤᱧ ᱮ ᱠᱷᱚᱵᱚᱨ ᱠᱚ ᱟᱭᱩᱢ ᱠᱮᱱ ᱞᱟᱹᱜᱤᱫ ᱮᱥᱩ ᱮᱥᱩ ᱵᱤᱛᱤᱭᱮᱢ ᱜᱮ᱾ ᱥᱟᱹᱨᱤ ᱥᱟᱹᱨᱤ᱾